ꓮꓽ ꓙꓵ ꓔꓯ ꓧꓪ ꓧꓪ ꓠꓬꓲꓸ ꓠꓬꓲ ꓠꓽ ꓠꓲ ꓣꓳ ꓡꓲ ꓢꓴ ꓓꓳ ꓫꓱ ꓐꓯ ꓒꓬꓱ ꓔꓶ ꓡꓲ ꓢꓴ ꓜꓶ The Lisu Times ꓗꓪ ꓐꓰ ꓧꓪ ꓧꓪ ꓐꓯ ꓢꓲ ꓠꓬꓲ ꓣꓳ ꓲ-ꓓꓲ-ꓬ ꓗꓪ ꓡꓲ ꓢꓴ ꓙꓳ ꓟ ꓐꓴ 12 ꓔ ꓗꓪ ꓗꓳ-ꓟꓷ-ꓢ ꓗꓪ ꓔꓳꓸ 10 ꓡꓲ ꓢꓴ ꓗꓪ ꓡ ꓢꓴ ꓮꓸ ꓓꓶ ꓙ ꓙꓳ ꓢ ꓐꓰ ꓙ ꓡꓯꓽ ꓘꓳ ꓟ ꓔꓯ ꓠꓴ ꓔꓯ ꓩꓴ ꓟꓸ ꓖꓶ ꓩꓴ ꓡ ꓥꓳ꓿ ꓖꓳ ꓡꓱ ꓠꓬꓲ ꓪꓴꓸ ꓔꓴ ꓗꓪ ꓐꓰ ꓟꓴꓽ ꓗꓪ ꓛꓲ ꓠ ꓡ ꓢꓲ ꓠꓬꓲ ꓢꓯꓼ ꓪꓽ ꓣꓳ ꓓꓳ ꓬꓲ ꓡꓯ꓿ ꓮ ꓓꓲ ꓐꓹ ꓠꓽ ꓠꓲ ꓠꓬꓲ ꓤ ꓓꓶ ꓙ ꓙꓳ ꓢ ꓠꓽ ꓠꓲ ꓕꓲ ꓗꓪ ꓛꓲ ꓡ ꓪ꓿ ꓬꓲ ꓠꓽ ꓠꓲ 12 ꓔ ꓗꓳ-ꓟꓷ-ꓢ ꓗꓪ ꓔꓳꓸ 10 ꓡꓲ ꓢꓴ ꓗꓪ ꓡ ꓢꓴ ꓥ ꓪ꓿ ꓖꓳ ꓡꓱ ꓠꓬꓲ ꓠꓬꓲ ꓤ ꓠꓬꓲ ꓥ ꓐꓯ ꓮ ꓘꓶ ꓫꓸ ꓟ ꓓꓰ ꓗꓪ ꓲ-ꓓ-ꓪꓲ ꓬꓲ ꓠꓹ ꓟ ꓬꓲ ꓙꓲ ꓖꓶ ꓡ ꓠꓬꓲ꓿ ꓖꓳ ꓡꓱ ꓠꓬꓲ ꓬꓲ ꓪꓴꓸ ꓗꓪ ꓠꓽ ꓠꓬꓲ ꓠꓲꓹ ꓫꓵ ꓓꓴ ꓟ ꓠꓽ ꓠꓲ ꓠꓴ ꓟꓲ ꓐꓰ ꓠꓴ ꓔꓬ ꓟꓵ ꓠꓴ ꓔꓲ ꓢꓲ ꓔꓯ ꓟꓳꓻ ꓔꓯ ꓚ ꓟꓸ ꓖꓶ ꓡꓯ꓿ ꓮꓽ ꓙꓵ ꓢꓴ ꓔꓯ ꓧꓪ ꓧꓪ ꓐꓯ ꓢꓲ ꓬꓲ ꓪꓴꓸ ꓗꓪ Lisu Times ꓔꓯ ꓮꓽ ꓘꓶ ꓫꓸ ꓟ ꓐꓯ ꓥꓳ꓿ ꓝꓮꓲ ꓮꓲ-ꓓꓲ-ꓔꓷ IBU ꓔꓯ ꓟꓲ ꓮꓽ ꓘꓶ ꓫꓸ ꓟ ꓐꓯ ꓢꓲ ꓥꓪ ꓚꓲ ꓛꓲ ꓔꓯ ꓲ-ꓓꓴ-ꓓꓲ-ꓫꓲ ꓚꓲ ꓕꓲ ꓡꓰ ꓕꓲ ꓙꓵꓹ ꓖꓴ ꓡ ꓠꓬꓲ ꓫꓸ ꓟ ꓥꓪ ꓚꓲ ꓛꓲ ꓔꓯ ꓟꓳꓻ ꓐꓯ ꓕꓽ ꓠꓯ ꓥ ꓟꓲ ꓠꓽ ꓠꓯ ꓮꓸ ꓓꓶ ꓙꓽ ꓙꓳ ꓫ ꓕꓲ ꓡꓰ ꓟꓬ ꓥꓳ꓿ ꓮ ꓐ ꓠꓽ ꓠꓯ ꓮꓸ ꓓꓶ ꓓꓶ ꓣꓳ ꓫꓵ ꓮ ꓑ ꓠꓽ ꓠꓯ ꓮ ꓒꓲ ꓬꓰ ꓡꓲ ꓩ ꓕꓲ ꓡꓰ ꓥ ꓢꓲ ꓠꓬꓲ ꓥꓪ ꓠꓯ ꓢꓲ ꓡꓲ ꓘꓹ ꓗꓪ ꓔꓬ ꓢꓴ ꓕꓲ ꓣꓳ ꓥ ꓢꓲ ꓠꓬꓲ ꓟꓲ ꓪꓽ ꓗꓪ ꓡ ꓢꓲ ꓮ ꓟꓶ ꓢꓲ ꓠꓲ ꓢꓴ ꓢꓲ ꓕꓲ ꓔꓬ ꓟ ꓥ ꓡꓳ꓿ ꓮ ꓓꓶ ꓓꓽ ꓘꓶ ꓫꓸ ꓟ ꓕꓲ ꓡꓰ ꓠꓴ ꓚ ꓖꓶ ꓡ ꓠꓬꓲ꓿ ꓖꓳ ꓡꓱ ꓠꓬꓲ ꓮ ꓟꓶ ꓚ ꓢꓲ ꓠꓽ ꓠꓬꓲ ꓠꓲꓹ ꓫꓵ ꓓꓴ ꓟ ꓠꓯ ꓠꓲ ꓠꓴ ꓗꓳ-ꓟꓷ-ꓢ ꓢꓴ-ꓔꓴ-ꓓꓯ ꓕꓲ ꓣꓳ ꓟ ꓕꓲ ꓡꓰ ꓔꓳꓸ 10 ꓡꓲ ꓢꓴ ꓗꓪ ꓡ ꓠꓹ ꓐꓱ ꓠꓬ ꓗꓷ ꓢꓯꓼ ꓕꓲ ꓡ ꓢꓲ ꓠꓲ ꓛꓲ ꓡ ꓐꓷ ꓥꓳ ꓠꓯ꓿ ꓖꓳ ꓡꓱ ꓠꓬꓲ ꓕꓲ ꓟ ꓠꓯꓸ ꓗꓪ ꓠꓴ ꓠꓬꓲ ꓛꓲ ꓢꓯꓼ ꓕꓲ ꓪ ꓕꓲ ꓠꓬꓲ ꓟ ꓗꓪ ꓠꓬꓲ ꓙꓲ ꓫꓵ ꓛꓳ ꓩꓴ ꓪ ꓥ ꓠꓬꓲ ꓫꓸ ꓓꓴ ꓡꓬ ꓫꓵ ꓙꓳ ꓪ ꓥ ꓠꓬꓲ ꓠꓴ ꓔꓱ-ꓫꓵ ꓗ-ꓡ-ꓢ ꓤ ꓡꓰ ꓣꓳ ꓢꓲ ꓠꓲ ꓢꓯꓼ ꓕꓲ ꓠꓬꓲ ꓪ꓿ ꓥꓳ ꓫꓸ ꓓꓴ ꓟ ꓠꓯ ꓮꓽ ꓘꓶ ꓫꓸ ꓘꓶ ꓓꓴ ꓔꓲ ꓪꓰ ꓡꓰ ꓔꓳ ꓙꓳ ꓪ꓿ ꓗꓳ-ꓪꓲ ꓑꓯ-ꓓꓯ-ꓟꓲ ꓟ ꓑꓶ ꓓꓴ ꓙꓳ ꓕꓲ ꓡꓰ ꓫꓸ ꓘꓶ ꓓꓴ ꓔꓳ ꓙꓳ ꓪ꓿ ꓮ ꓕꓽ ꓠꓽ ꓠꓯ ꓥ ꓚꓲ ꓛꓲ ꓢꓴ ꓫꓵ ꓕꓯ ꓓꓴ ꓟ ꓠꓯ ꓕꓲ ꓠꓬꓲ ꓟ ꓘꓪ ꓠꓻ ꓡꓰ ꓠꓬꓲ ꓜꓲ ꓙꓳ ꓟ ꓠꓽ ꓠꓯ ꓥ ꓕꓲ ꓡꓰ ꓮꓽ ꓘꓶ ꓬꓲ ꓜꓲ ꓖꓴ ꓢꓲ ꓔꓲ ꓮꓽ ꓘꓶ ꓫꓵ ꓕꓯ ꓢꓲ ꓔꓲ ꓪꓰ ꓡꓰ ꓢꓴ ꓪ꓿ ꓝꓮꓲ ꓔꓱ-ꓫꓵ ꓗ-ꓡ-ꓢ ꓟꓲ ꓕꓲ ꓡꓰ ꓣꓳ ꓠꓬꓲ ꓢꓲ ꓢꓴ ꓢꓴ ꓟ ꓔꓯ ꓢꓴ ꓢꓴ ꓟ ꓔꓯ ꓠꓻ ꓡꓰ ꓕꓲ ꓜꓲ ꓙꓳ ꓕꓲ ꓠꓬꓲ ꓔꓯ ꓪꓰ ꓡꓰ ꓣꓳ ꓢꓲ ꓠꓬꓲ ꓪꓰ ꓡꓰ ꓢꓯꓼ ꓕꓵꓼ ꓪ꓿ ꓮ ꓟꓶ ꓡꓯꓼ ꓫꓵ ꓔꓲ ꓚ ꓢꓲ ꓠꓲ ꓠꓽ ꓠꓬꓲ ꓠꓲꓹ ꓫꓵ ꓓꓴ ꓟ ꓠꓯ ꓮ ꓓꓴ ꓔꓯ ꓮ ꓟꓶ ꓠꓴ ꓟꓲ ꓙꓲ ꓢꓲ ꓗꓪ ꓔꓶ ꓙꓱ ꓮ ꓡꓲ ꓙ ꓔ ꓥ ꓥꓳ ꓠꓯ ꓮ ꓡꓲ ꓕꓲ ꓚꓱꓹ ꓟ ꓔꓯ ꓟꓳꓸ ꓢꓴ ꓠꓲꓹ ꓫꓵ ꓥ ꓠꓬꓲ ꓮ ꓡꓲ ꓕꓲ ꓙꓳ ꓟ ꓗꓪ ꓕꓲ ꓡꓰ ꓚ ꓓꓴ ꓕꓲ ꓡꓰ ꓙ ꓔꓬ ꓥ꓿ ꓟꓲ ꓙꓲ ꓟ ꓗꓪ ꓥ ꓔꓯ ꓠꓽ ꓠꓯ ꓐꓲ-ꓢ-ꓠꓯ-ꓢ ꓟꓯ-ꓠꓯ-ꓢ-ꓟꓯ ꓔꓯ ꓟꓳꓸ ꓕꓲ ꓡꓰ ꓢꓴ ꓓꓴ ꓠꓲꓹ ꓫꓵ ꓥ꓿ ꓪꓴꓸ ꓢꓲ ꓗꓳ-ꓡꓯ-ꓢ ꓟꓳꓸ ꓔꓯ ꓥꓳ ꓠꓯ ꓥꓳ ꓶꓻ ꓡꓯ ꓚꓵ ꓟꓳꓸ ꓗꓷ ꓬꓰ ꓥ ꓪ ꓟ ꓠꓽ ꓠꓯ ꓪꓴꓸ ꓔ ꓗꓳ-ꓡꓯ-ꓢ ꓗꓪ ꓙꓳ ꓠꓬꓲ ꓢꓲ ꓥ ꓔꓯ ꓓꓲ-ꓖꓶ-ꓣꓲ ꓙꓳ ꓠ ꓔ ꓓꓴ ꓟ ꓠꓽ ꓠꓯ ꓮ ꓟꓶ BCom, BCom Accounting and Honours ꓔꓯ ꓟꓳꓸ ꓕꓲ ꓡꓰ ꓢꓴ ꓓꓴ ꓙ ꓠꓬꓲ ꓥ꓿ ꓗꓳ-ꓡꓯ-ꓢ ꓟ ꓠꓽ ꓠꓯ Indira Gandhi Government College Tezu ꓗꓪ ꓕꓲ ꓙꓳˍ ꓥ꓿ ꓳ ꓟ ꓔꓯ ꓮ-ꓑ-ꓡꓯ ꓕꓲ ꓡꓰ ꓬꓰ ꓧꓪ ꓥ꓿ ꓮꓽ ꓘꓶꓻ ꓫꓸ ꓟꓳ꓿ ꓮ ꓟꓶ ꓝꓸ ꓢꓲ ꓠꓲ ꓡꓯꓼ ꓫꓵ ꓓꓰ ꓠ ꓠꓬꓲ ꓠꓲꓹ ꓫꓸ ꓓꓴ ꓟ ꓠꓬ ꓓꓴ ꓓꓰ ꓮ ꓟꓶ ꓢꓴ ꓔꓬ ꓟ ꓠꓬꓲ ꓤ ꓠꓬꓲ ꓟ ꓪꓴꓻ ꓓꓰ ꓡꓰ ꓮꓸ ꓫꓵ ꓢꓯꓼ ꓖꓶ ꓓꓴ ꓙꓳˍ ꓡ꓿ ꓢꓯꓼ ꓖꓶ ꓠꓲꓹ ꓫꓸ ꓓꓴ ꓟ ꓠꓯ ꓣꓳ ꓔꓯ ꓜꓲꓻ ꓙꓳˍ ꓓꓴ ꓟ ꓕꓲ ꓜꓲꓽ ꓟ ꓗꓪ ꓢꓯꓼ ꓕꓶꓻ ꓕꓲ ꓡꓰ ꓐꓯ ꓠꓲ ꓕꓲ ꓡꓰ ꓢꓯꓼ ꓖꓶ ꓠꓲꓹ ꓫꓸ ꓥꓳ꓿ ꓞꓳ ꓟꓳꓽ ꓠꓲꓹ ꓟꓸ ꓡ ꓓꓴ ꓟ ꓠꓯ ꓣꓳ ꓗꓸ ꓮꓯꓸ-ꓢꓯꓸ ꓗꓪ ꓞꓹ ꓢꓲ ꓠꓬꓲ ꓣꓳ ꓚꓲ ꓛꓬ ꓗꓷ ꓥꓳ꓾ ꓣꓳ ꓚꓲ ꓛꓬ ꓗꓷ ꓗꓸ ꓮꓯꓸ-ꓢꓯꓸ ꓗꓪ ꓔꓯꓹ ꓡ ꓢꓲ ꓠꓬꓲ ꓬꓲ ꓟꓲꓽ ꓣꓵꓽ ꓡ ꓡ ꓔꓲ ꓢꓯꓼ ꓕꓶꓻ ꓠꓽ ꓔ ꓥ꓿ ꓝꓮꓲ ꓮ ꓟꓶ ꓠꓽ ꓠꓯ ꓠꓴ ꓚꓲ ꓛꓬ ꓢꓯꓼ ꓕꓶꓻ ꓢꓲ ꓠꓬꓲ ꓠꓴ ꓟꓲ ꓓꓳꓽ ꓓꓳ ꓡ ꓠ ꓝꓮꓲ ꓠꓴ ꓕꓲ ꓦꓲ ꓢꓴ ꓟꓲ ꓓꓳꓽ ꓓꓳ ꓡ ꓠ ꓢꓲ ꓪꓴꓸ ꓟꓲ ꓓꓳ ꓡ ꓠ ꓕꓲ ꓡꓰ ꓞꓲ ꓔꓴ ꓓꓴ ꓢꓯꓼ ꓕꓶꓻ ꓔꓴ ꓬꓲ ꓡꓯ꓿ ꓢꓯꓼ ꓕꓶꓻ ꓕꓽ ꓠꓯ ꓠꓴ ꓪꓽ ꓠꓯ ꓥ ꓓꓯꓽ ꓢ ꓡꓰ ꓢꓲ ꓟꓽ ꓞꓲ ꓕꓲ ꓡꓰ ꓢꓯꓼ ꓕꓶꓻ ꓐ ꓡ ꓥꓳ꓿ ꓥ ꓡꓰ ꓚꓲ ꓛꓬ ꓮ-ꓪꓵ-ꓣꓷ ꓖꓮꓲ ꓕꓲ ꓣꓳ ꓥ ꓡ ꓐꓯ ꓟꓲ ꓕꓲ ꓡꓰ ꓔꓳꓹ 10 ꓡꓲ-ꓢꓴ ꓗꓪ ꓡ ꓐ ꓡ ꓐꓷ ꓠꓬꓲ ꓠꓴ ꓔꓯ ꓟꓲ ꓳ ꓡꓰ ꓢꓯꓼ ꓖꓶˍ ꓥꓳ꓿ ꓮꓽ ꓘꓶꓸ ꓢꓯꓼ ꓕꓶꓻ ꓔꓴ ꓬꓲ ꓡꓯ꓿ ꓮꓯꓸ-ꓢꓯꓸ-ꓡꓯꓸ ꓡꓰ ꓟꓽ ꓞꓲ ꓮꓯꓸ-ꓢꓯꓸ-ꓡꓯꓸ ꓕꓲ ꓡꓰ ꓔꓳꓹ 1 ꓗꓪ ꓔ ꓓꓵꓽ ꓡꓰ ꓔꓯ ꓐ ꓡ ꓠ ꓢꓯꓼ ꓕꓶꓻ ꓔꓴ ꓬꓲ ꓡꓯ꓿ ꓮ ꓓꓵ ꓓꓽ ꓘꓶꓸ ꓫꓸ ꓟꓳ꓿ ꓮ ꓟꓶ ꓝꓸ ꓢꓲ ꓠꓬꓲ ꓡꓯꓼ ꓫꓵ ꓬꓲ ꓟꓶ ꓓꓰꓽ ꓟ ꓠ ꓠꓬꓲ ꓠꓲꓹ ꓫꓵ ꓓꓴ ꓟ ꓠꓽ ꓠꓲ ꓕꓲ ꓟꓵꓽ ꓡꓰ ꓕꓲ ꓟꓵꓽ ꓗꓪ ꓔꓬ ꓟ ꓟꓽ ꓗꓴꓸ ꓓꓵ ꓓꓵ ꓗꓪ ꓔꓬ ꓟ ꓣꓳ ꓡꓲ ꓢꓴ ꓫꓵꓽ ꓐꓴ ꓔꓯ ꓡꓰ ꓡꓲ ꓢꓴ ꓬꓲꓼ ꓤ ꓤ ꓐꓴ ꓔꓯ ꓡꓰ ꓮ ꓡꓲ ꓢꓯꓼ ꓖꓶ ꓓꓴ ꓙꓳˍ ꓡ꓿ ꓕꓲ ꓟꓵꓽ ꓕꓲ ꓟꓵꓽ ꓗꓪ ꓔꓬ ꓟ ꓣꓳ ꓡꓲ ꓢꓴ ꓬꓲꓼ ꓤ ꓠꓬꓲ ꓤ ꓐꓴ ꓔꓯ ꓠꓽ ꓠꓯ ꓕꓲ ꓡꓰ ꓢꓯꓼ ꓖꓶ ꓠꓲꓹ ꓫꓵˍ ꓡꓳ꓿ ꓮ ꓟꓶ ꓠꓽ ꓠꓯ ꓢꓷꓸ ꓠꓲꓹ ꓢꓴ ꓢꓯꓼ ꓕꓵꓼˍ ꓟ ꓦꓬꓼ ꓠꓬꓲ ꓕꓲ ꓡꓰ ꓕꓲ ꓟ ꓥ ꓠꓬꓲ ꓣꓳ ꓢꓷꓸ ꓠꓲꓹ ꓟ ꓔꓯ ꓠꓽ ꓓꓽ ꓪꓴꓸ ꓗꓪ ꓞꓹ ꓢꓲ ꓠꓬꓲ ꓮꓽ ꓘꓶꓸ ꓢꓯꓼ ꓕꓵꓼ ꓔꓯ ꓠꓽ ꓬꓲ ꓡꓯ꓿ ꓠꓴ ꓢꓯꓼ ꓕꓵꓼˍ ꓟ ꓗꓪ ꓐꓰ ꓡꓲ ꓢꓴ ꓟꓲ ꓓꓳꓽ ꓓꓳ ꓡ ꓠ ꓢꓲꓽ ꓙ ꓧꓪ ꓙ ꓟꓲ ꓓꓳꓽ ꓓꓳ ꓡ ꓠ ꓝꓮꓲ ꓕꓲ ꓦꓲ ꓢꓴ ꓟꓲ ꓓꓳꓽ ꓓꓳ ꓡ ꓠ ꓢꓯꓼ ꓕꓵꓼ ꓔꓯ ꓬꓲ ꓡꓯ꓿ ꓓꓽ ꓪꓴꓸ ꓗꓪ ꓠꓽ ꓠꓯ ꓠꓴ ꓔꓶ ꓙꓱꓽ ꓟ ꓔꓯ ꓞꓹ ꓢꓲ ꓠꓬꓲ ꓔꓶ ꓙꓱꓽ ꓟ ꓔꓯ ꓠꓽ ꓠꓯ ꓬꓲ ꓖꓳ ꓟꓽ ꓗꓷ ꓠꓹ ꓟ ꓕꓲ ꓡꓰ ꓢꓴ ꓢꓯꓼ ꓕꓵꓼ ꓔꓯ ꓬꓲ ꓡꓯ꓿ ꓢꓷꓸ ꓠꓲꓹ ꓙꓳ ꓙꓳˍ ꓡꓰ ꓐꓰ ꓠꓴ ꓙꓵꓻ ꓙꓳˍ ꓟ ꓔꓯ ꓣꓱꓽ ꓢꓲ ꓠꓬꓲ ꓞꓹ ꓢꓲ ꓠꓬꓲ ꓢꓯꓼ ꓕꓵꓼ ꓔꓯ ꓬꓲ ꓡꓯ ꓐꓰ ꓕꓲ ꓡꓰ ꓢꓯꓼ ꓖꓶ ꓠꓲꓹ ꓫꓵˍ ꓡꓳ꓿ ꓮ ꓥ ꓪ ꓓꓵ ꓓꓽ ꓘꓶꓸ ꓫꓸ ꓟꓳ꓿ ꓠꓬꓲꓸ ꓠꓬꓲ ꓠꓽ ꓠꓲ ꓕꓲ ꓘꓪ ꓬꓲ ꓙꓵꓻ ꓖꓴ ꓢꓲ ꓠꓬꓲ ꓕꓲ ꓡꓰ ꓲ-ꓕꓽ-ꓪꓵ ꓬꓲ ꓠꓹ ꓟ ꓬꓲ ꓙꓵꓻ ꓖꓶ ꓡ ꓢꓲ ꓠꓬꓲ ꓕꓲ ꓡꓰ ꓮꓽ ꓘꓶꓸ ꓙꓵꓻ ꓠ ꓕꓲ ꓡꓰ ꓒꓶꓻ ꓟꓸ ꓖꓶ ꓡ ꓠꓬꓲ ꓮꓽ ꓘꓶꓸ ꓫꓸ ꓟꓳ꓿ ꓖꓳ ꓡꓱ ꓠꓬꓲ ꓡ ꓠꓹ ꓟ ꓗꓪ ꓥ ꓟꓲ ꓣꓳ ꓡꓲ ꓢꓴ ꓬꓲꓼ ꓤ ꓠꓬꓲ ꓐꓴ ꓮꓽ ꓙꓵ ꓢꓲ ꓔꓯ ꓣꓳ ꓡꓲ ꓢꓴ ꓕꓯ ꓟ ꓗꓪ ꓙꓳ ꓡꓯꓼ ꓫꓵ ꓕꓲ ꓡꓰ ꓚ ꓟꓸ ꓖꓶ ꓩꓴ ꓡ ꓥꓳ꓿ ꓮꓽ ꓙꓵ ꓢꓴ ꓧꓪꓸ ꓧꓪ ꓔꓬ꓿